ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓕꓲ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓠꓽ ꓢ ꓠꓬꓲ ꓗꓪ ꓣꓳ ꓐꓳ ꓐ ꓙꓽ ꓪ ꓟ ꓠꓬ ꓢꓲꓽ ꓫꓸ ꓓꓳ ꓔꓱꓹ ꓕꓯˍ ꓟ ꓙꓵꓻ ꓠꓲꓹ ꓙꓵꓻ ꓒꓶꓽˍ ꓟ ꓟꓲ ꓠꓯꓸ ꓡ ꓞꓳ ꓞꓳ ꓜꓴꓻ ꓙꓱꓹ ꓐꓰ ꓟꓴꓽ ꓗꓪ ꓡꓯꓼ ꓫꓴ ꓐꓴ ꓥ ꓡꓳ꓿ ꓓꓽ ꓪꓴ ꓕꓲ ꓗꓪ ꓠꓬ ꓠꓬꓲꓸ ꓠꓬꓲ ꓟ ꓢꓲꓽ ꓫꓸ ꓓꓳ ꓝꓲ ꓔꓯ ꓢꓲ ꓢꓲ ꓡꓬ ꓮꓸ ꓓꓳ ꓡꓰ ꓔꓱꓹ ꓕꓯˍ ꓟ ꓖꓴ ꓩꓴ ꓡ ꓥꓳ꓿ ꓠꓬꓲꓸ ꓠꓬꓲ ꓣꓳ ꓦ ꓢꓰꓽ ꓣꓳ ꓠꓽ ꓟ ꓢꓲꓽ ꓫꓬ ꓕꓳ ꓶ ꓝꓲ ꓠꓬ ꓡꓴꓽ ꓘꓹ ꓕꓳ ꓶ 24 ꓕꓱ 13 ꓝꓲ ꓗꓪ ꓐꓰ 35 ꓝꓲ ꓗꓪ ꓛꓲ ꓢꓲꓽ ꓫꓬ ꓕꓳ ꓶ ꓝꓲ ꓐꓰ ꓓꓳꓽ ꓙ ꓔꓱꓹ ꓕꓽ ꓠꓬꓲ ꓓꓴ ꓬꓲ ꓡꓯ꓿ ꓮꓽ ꓫꓵ ꓟꓲ ꓬꓲ ꓐ ꓡ ꓢꓴ ꓪꓴ-ꓢ ꓠꓬ ꓡꓲ ꓐꓶ ꓔꓶꓸ ꓓꓴ ꓗꓪ ꓕꓲ ꓔꓶꓸ ꓫꓵˍ ꓟ ꓗꓪ ꓐꓰ ꓕꓱ ꓗꓪ ꓖꓴ ꓡꓱꓹ ꓐꓰ ꓝꓲ ꓓꓴ ꓐꓴ ꓓꓴꓽ ꓙ ꓔꓬ ꓟ ꓥ ꓡꓳ꓿ ꓬꓲ ꓪꓽ ꓠꓬ ꓥꓳ ꓡꓳꓸ ꓓꓴ ꓟꓶꓽ ꓡꓰ ꓢꓲ ꓠꓻ ꓦꓲ ꓠꓬꓲꓸ ꓠꓲꓼ ꓙꓵꓹ ꓕꓯ ꓙꓱ-ꓣꓴ-ꓢ-ꓡꓱ ꓗꓪ ꓐꓰ ꓬꓲ ꓛꓳꓽ ꓒꓯꓹ ꓠꓬꓲ ꓣꓳ ꓠꓬ ꓬꓲ ꓟꓽ ꓪꓴ-ꓢꓶ ꓟꓬꓱ ꓔ ꓟ ꓘꓹ ꓕꓲ ꓘꓹ ꓗꓪ ꓙꓰ ꓔꓬ ꓟ ꓥ ꓡꓳ꓿ ꓬꓲ ꓪꓽ ꓥꓳ ꓡꓳꓸ ꓓꓴ ꓟꓽ ꓙꓳˍ ꓟ ꓔꓯ ꓬꓲ ꓪꓽ ꓮ ꓡꓲ ꓥ ꓟꓲ ꓒꓳꓹ ꓓꓴ ꓟꓽ ꓐ ꓡ꓿ ꓬꓲ ꓪꓽ ꓔꓳꓹ ꓜꓳꓽ ꓡꓰ ꓟꓽ ꓕꓱ ꓟ ꓔꓯ ꓖꓳ ꓗꓪ ꓡꓰ ꓑꓲꓸ ꓞꓹ ꓢꓲ ꓔꓬ ꓠꓲꓹ ꓫꓵˍ ꓡꓳ꓿ ꓬꓲ ꓪꓽ ꓠꓲꓹ ꓟ ꓗꓪ ꓠꓲꓹ ꓟ ꓫꓸ ꓟ ꓘꓳ ꓣꓴ ꓟꓽ ꓐ ꓡ ꓟ ꓥꓳ ꓡꓳꓸ ꓓꓴ ꓟꓶꓽ ꓡꓰˍ ꓟ ꓐꓰ ꓑꓲꓸ ꓞꓹ ꓟ ꓥ ꓡꓳ꓿ ꓬꓲ ꓪꓽ ꓙꓲˍ ꓟ ꓢꓲ ꓒꓽ ꓬꓰ-ꓢꓴ ꓠꓬ ꓢꓰꓼ ꓪꓽ ꓓꓽ ꓟ ꓗꓪ ꓐꓰ ꓟꓲ ꓠꓯ ꓔꓯ ꓙꓳꓹ ꓙ ꓡ ꓥꓳ ꓐꓰ ꓓꓳꓽ ꓙ ꓔ ꓟ ꓥ ꓡꓳ꓿ ꓕꓱ ꓛꓳꓽ ꓒꓯꓹ ꓠꓬꓲ ꓣꓳ ꓡꓰ ꓐꓰ ꓠꓲꓹ ꓟ ꓫꓸ ꓟ ꓞꓳ ꓡꓰ ꓓꓴ ꓥꓳ ꓡꓳꓸ ꓓꓴ ꓟꓶ ꓡꓱ ꓫꓵꓽ ꓥ ꓟꓲ ꓣꓳ ꓜꓶꓻ ꓗꓪ ꓔꓳꓹ ꓜꓳꓽ ꓠꓬꓲ ꓐꓷˍ ꓥꓳ꓿ ꓖꓳ ꓡꓱ ꓥ ꓟꓲ ꓢꓲ ꓒꓽ ꓬꓰ-ꓢꓴ ꓠꓬ ꓠꓲꓹ ꓟ ꓐꓬ ꓡꓰ ꓔꓬ ꓢꓴ ꓐꓴ ꓐꓰ ꓕꓲ ꓪꓽ ꓛꓳ ꓫꓱꓽ ꓔꓬ ꓟ ꓥ ꓡꓳ꓿ ꓥꓳ ꓡꓳꓸ ꓓꓴ ꓖꓶ ꓠꓹ ꓟ ꓐꓱ ꓶ ꓮ ꓕꓲ ꓟꓲ ꓒ ꓕꓲ ꓗꓪ ꓔꓬ ꓡꓳ ꓐꓰ ꓠꓬꓲꓸ ꓠꓬꓲ ꓟ ꓢꓲ ꓫꓬ ꓓꓳ ꓝꓲ ꓐꓰ ꓢꓰꓼ ꓖꓶ ꓩꓴ ꓡ ꓥꓳ꓿ ꓝꓮꓲ ꓚ ꓢꓲ ꓠꓬꓲ ꓑ ꓒ ꓬꓳ-ꓦ ꓥꓪ ꓤ ꓔꓶ ꓡꓰ ꓐꓯ ꓟꓸ ꓖꓶ ꓩꓴ ꓡ ꓟ ꓙꓵꓻ ꓠꓲꓹ ꓙꓵꓻ ꓒꓶꓽ ꓟ ꓙꓴ ꓔꓯ ꓠ ꓠꓹ ꓓꓴ ꓬꓰ ꓡꓯ꓿ ꓮꓽ ꓙꓵ ꓢꓴ ꓔꓯ ꓧꓪ ꓧꓪ ꓐꓯ ꓥꓳ꓿ ꓕꓱ ꓡꓱ ꓙꓵꓻ ꓟꓸ ꓟꓲ ꓬꓲ ꓕꓲ ꓟꓳꓼ ꓠꓬ ꓬꓰ-ꓢꓴ ꓢꓷꓸ ꓡꓰ ꓓꓴ ꓬꓰˍ ꓟ 25 ꓫꓵꓽ ꓟꓸ ꓟꓲ ꓣꓳ ꓢꓳ ꓣꓴ ꓓꓴ ꓬꓰ ꓡꓯ꓿ ꓥ ꓡꓳ꓿ ꓬꓲꓼ ꓤ ꓠꓬꓲ ꓤ ꓐꓴ꓾ ꓢꓲ ꓒꓽ ꓬꓰ-ꓢꓴ ꓙꓲ-ꓢꓴ ꓟꓲ ꓠꓯ ꓗꓪ ꓢ ꓘꓳꓼ ꓶꓻ ꓥꓳ ꓟꓲꓽ ꓬꓰ ꓕꓯ ꓬꓲ ꓚꓲ ꓛꓬ ꓠꓬ ꓪꓴ-ꓢ ꓬꓰˍ ꓐꓰ ꓥ ꓢꓲ ꓚꓱꓹ ꓢꓲ ꓒꓽ ꓟꓲ-ꓢ-ꓬ ꓥ ꓟ ꓡꓳꓸ ꓟꓳꓻ ꓢꓴ ꓮꓽ ꓙꓵ ꓢꓴ ꓙꓵꓻ ꓠꓹ ꓟ ꓢꓷꓸ ꓡꓰ ꓓꓴ 25 ꓫꓵꓽ ꓟꓳꓸ ꓖꓶˍ ꓡꓳ꓿ ꓬꓲ ꓢꓷꓸ ꓡꓰ ꓓꓴ ꓟꓳꓸ ꓖꓶˍ ꓟ ꓗꓪ ꓕꓲ ꓞꓳ ꓤ ꓕꓯꓽ ꓢꓲ ꓢꓷꓸ ꓡꓰ ꓓꓴ ꓬꓰˍ ꓟ 16 ꓫꓵꓽ꓾ ꓠꓲꓽ ꓢ ꓓꓯꓼ ꓕꓯꓽ ꓢꓲ ꓬꓰˍ ꓟ ꓢ ꓫꓵꓽ꓾ ꓟꓲ ꓠꓯ ꓶꓻ ꓤ ꓕꓲ ꓫꓵꓽ ꓫꓵꓽ ꓗꓪ ꓬꓰˍ ꓟ ꓛꓳꓽ ꓫꓵꓽ ꓥ ꓡꓳ꓿ ꓮ ꓟꓶ ꓙꓳꓽ ꓘꓪ ꓗꓪ ꓞꓳ ꓤ ꓕꓯꓽ ꓢꓲ ꓬꓰˍ ꓟ ꓢꓷꓸ ꓡꓰ ꓓꓴ ꓔꓯ ꓟꓸ ꓟꓲ ꓐꓯ ꓝꓸ ꓖꓶˍ ꓥꓳ꓿ ꓟ-ꓕꓲ-ꓔꓳ 8 ꓕꓱ 1 ꓝꓲꓸ ꓗꓪ ꓐꓰ 4 ꓝꓲꓸ ꓗꓪ ꓛꓲ ꓔ ꓟ ꓩꓴ ꓔꓲ ꓢꓴ ꓕꓲ ꓣꓳ ꓔꓯ ꓞꓼ ꓐꓰ ꓫꓬꓹ ꓓ ꓡꓰˍ ꓟ ꓟꓸ ꓟꓲ ꓢꓷꓸ ꓡꓰ ꓓꓴ ꓟꓸ ꓟꓲ ꓙꓳˍ ꓡꓳ꓿ ꓠꓬꓲ ꓟ-ꓘꓳ-ꓔꓳ 7 ꓕꓱ 31 ꓝꓲꓸ ꓗꓪ ꓐꓰ 37 ꓝꓲꓸ꓾ ꓠꓸ ꓐꓳꓽˍ ꓟꓲ ꓠꓸ ꓐꓳꓽ ꓫꓸ ꓪ ꓥ ꓟꓲ ꓕꓱ ꓟꓽ ꓐ ꓡ ꓟ ꓡ ꓞꓳ ꓕꓲ ꓣꓳ ꓔꓯ ꓖ-ꓡꓯ-ꓡꓲ ꓬꓲꓻ ꓡꓴꓽ ꓐꓱ ꓒ ꓕꓲ ꓗꓪ ꓫꓬꓹ ꓓ ꓡꓰˍ ꓟ ꓟꓸ ꓟꓲ ꓡꓳꓸ ꓟꓳˍ ꓡꓳ꓿ ꓢ ꓟ-ꓕꓲ-ꓔꓳ 20 ꓕꓱ 29 ꓝꓲꓸ ꓐꓰ 34 ꓝꓲꓸ ꓗꓪ ꓬꓰ-ꓢꓴ ꓬꓲ ꓛꓳꓽ ꓒꓯꓹ ꓐꓴ ꓐꓰ ꓙꓱ-ꓡꓲ-ꓘꓳ ꓗꓪ ꓐꓰ ꓓꓳ ꓙꓰ ꓢꓲ ꓙ ꓫꓱꓽ ꓔꓬ ꓕꓯ ꓟꓬ ꓢꓶꓽ ꓠꓬꓲ ꓟꓽ ꓟꓳꓻ ꓢꓴ ꓟꓬ ꓔꓶ ꓠꓬꓲꓽ ꓣꓳ ꓔꓯ ꓫꓬꓹ ꓓ ꓡꓰˍ ꓡꓳ꓿ ꓡꓲ ꓬꓳ-ꓦ ꓔꓳ 9 ꓕꓱ 1 ꓝꓲꓸ ꓗꓪ ꓐꓰ 40 ꓝꓲꓸ ꓦꓵꓹ ꓕꓯˍ ꓡꓰ ꓠꓬꓲ ꓟꓽ ꓟꓳꓻ ꓟꓬ ꓔꓶ ꓕꓲ ꓣꓳ ꓔꓯ ꓢꓳ-ꓡꓳ ꓬꓲꓻ ꓡꓴ ꓐꓱ ꓗꓪ ꓞꓲꓽ ꓬꓰ ꓐꓰ ꓬꓰ-ꓢꓴ ꓡꓰ ꓕꓳ ꓪꓽ ꓖꓶ ꓗꓷ ꓠꓬ ꓬꓲ ꓞꓲꓽ ꓬꓰ ꓠꓬ ꓞꓼ ꓐꓰ ꓬꓲ ꓟꓬ ꓢꓶꓽ ꓠꓬꓲ ꓟꓳꓻ ꓡꓰˍ ꓟ ꓟꓸ ꓟꓲ ꓙꓳˍ ꓡꓳ꓿ ꓥꓪ ꓟ-ꓕꓲ-ꓔꓳ 8 ꓕꓱ 14 ꓝꓲꓸ ꓐꓰ 15 ꓝꓲꓸ ꓒꓰ-ꓕꓱ ꓬꓲ ꓟꓸ ꓟ ꓑꓯꓹ ꓗꓳ ꓓꓱ ꓛꓳ ꓞꓹ ꓢꓲ ꓠꓻ ꓔꓬ ꓟ ꓔꓯ ꓶꓼ ꓥꓳꓽ ꓙꓱꓽ ꓗꓷ ꓠꓬ ꓞꓼ ꓐꓰ ꓓꓻ ꓡꓰˍ ꓟ ꓟꓸ ꓟꓲ ꓙꓳˍ ꓡꓳ꓿ ꓛꓳ ꓟ-ꓘꓳ-ꓔꓳ 2 ꓕꓱ 1 ꓝꓲꓸ ꓐꓰ 12 ꓝꓲꓸ ꓗꓪ ꓘꓹ-ꓑꓱ-ꓠꓴ ꓘꓹ ꓗꓪ ꓛꓲ ꓫꓵꓸ ꓡꓯꓽ ꓫꓵꓸ ꓢꓴ ꓕꓲ ꓣꓳ ꓔꓯ ꓫꓬꓹ ꓓ ꓡꓰˍ ꓡꓳ꓿ ꓫꓵꓽ ꓬꓳ-ꓦ ꓔꓳ 5 ꓕꓱ 1 ꓝꓲꓸ ꓐꓰ 24 ꓝꓲꓸ ꓗꓪ ꓙꓱ-ꓣꓴ-ꓢ-ꓡꓱ ꓡꓳ ꓒꓱ ꓑ ꓕꓲ ꓗꓪ ꓮ ꓣꓳ ꓗꓹ ꓘꓶꓽ ꓐꓽ ꓢꓲ ꓗꓪ ꓐꓱ-ꓢꓲ-ꓓ ꓬꓲꓻ ꓙꓬ ꓓꓳꓽ ꓗꓪ ꓫꓱꓽ ꓛꓲ ꓬꓰ ꓠꓬ 38 ꓘꓳꓼ ꓠꓻ ꓔꓬ ꓟ ꓕꓲ ꓣꓳ ꓔꓯ ꓫꓬꓹ ꓓ ꓡꓰꓳ꓿ ꓫꓵꓽ ꓗꓪ ꓟ ꓟꓸ ꓟꓲ ꓬꓲ ꓑꓶꓸ ꓝꓸ ꓟꓸ ꓟꓲ ꓕꓱ ꓟ ꓗꓪ ꓣꓳ ꓚꓲꓸ ꓔ ꓓꓴ ꓬꓲ ꓓꓽ ꓟ ꓕꓲ ꓫꓵꓽ ꓠꓬ ꓬꓰ-ꓢꓴ ꓡꓰ ꓮ ꓟꓶ ꓠꓴ ꓠꓽ ꓓꓻ ꓡꓰꓳ꓿ ꓕꓱ ꓟ ꓓꓯꓽ ꓢꓲ ꓟꓽ ꓙꓲˍ ꓟ ꓠꓴ ꓔꓯ ꓟꓽ ꓗꓷ ꓡꓰ ꓠꓹ ꓟ ꓕꓱ ꓡꓱ ꓖꓳ ꓑꓳꓸ ꓝꓴꓲ ꓕꓽ ꓬꓰ ꓐꓯˍ ꓟ ꓟꓸ ꓟꓲ ꓕꓱ ꓟ ꓣꓳ ꓚꓲꓸ ꓟꓶ ꓓꓴ ꓬꓰ ꓡꓯ꓿ ꓠꓽ ꓐ ꓦꓲ ꓡꓴꓽ ꓘꓹ ꓔꓳ ꓶ 8 ꓕꓱ 43 ꓝꓲꓸ ꓐꓰ 44 ꓝꓲ꓾ 12 ꓘꓳꓼ ꓢꓲꓽ ꓓꓳ ꓢꓲ ꓠꓻ ꓔꓬ ꓟ ꓮꓸ ꓟꓲꓽ ꓤ ꓕꓲ ꓣꓳ ꓬꓰ-ꓢꓴ ꓐꓴ ꓞꓶꓽ ꓟꓶꓽ ꓔꓯ ꓫꓱꓹ ꓪ ꓠꓬꓲ ꓬꓲ ꓠꓻ ꓟ ꓮꓽ ꓙꓵ ꓞꓹ ꓐꓰ ꓓꓻ ꓡꓰꓳ꓿ ꓗꓴ ꓟ-ꓕꓲ ꓔꓳ ꓶ 8 ꓕꓱ 5 ꓝꓲꓸ ꓗꓪ ꓐꓰ 13 ꓝꓲꓸ ꓗꓪ ꓟꓯꓼ ꓕꓲ ꓦ ꓣꓳ ꓙꓵꓽ ꓒ ꓢꓲꓽ ꓒ ꓓꓽ ꓟ ꓮꓸ ꓐꓲ ꓔꓯ ꓶꓼ ꓤ ꓗꓪ ꓐꓰ ꓢꓲ ꓒꓽ ꓬꓰ-ꓢꓴ ꓡꓰ ꓶꓼ ꓥꓳꓽ ꓙꓱꓽ ꓗꓷ ꓠꓬ ꓮꓸ ꓟꓲꓽ ꓖꓳ ꓟ ꓞꓹ ꓐꓰ ꓓꓻ ꓡꓰꓳ꓿ ꓟ-ꓕꓲ ꓔꓳ ꓶ 15 ꓕꓱ 21 ꓝꓲꓸ ꓐꓰ 28 ꓝꓲꓸ꓾ ꓠꓲꓽ ꓢꓸ ꓓꓯ ꓡꓰ ꓫꓸ ꓙꓵ ꓔꓬ ꓟ ꓘꓷ-ꓠ ꓤ ꓟꓶ ꓤ ꓕꓲ ꓣꓳ ꓔꓯ ꓬꓰ-ꓢꓴ ꓡꓰ ꓞꓹ ꓐꓰ ꓫꓬꓹ ꓓꓻ ꓡꓰꓳ꓿ 11 ꓬꓳ-ꓦ ꓔꓳ ꓶ 4 ꓕꓱ 46 ꓝꓲꓸ ꓐꓰ 53 ꓝꓲꓸ꓾ ꓢꓲꓽ ꓒ ꓬꓲ ꓤ ꓔꓯ ꓠꓻ ꓫꓬꓹ ꓖꓶˍ ꓟ꓿ 12 ꓟ-ꓕꓲ ꓔꓳ ꓶ 15 ꓕꓱ 30 ꓝꓲꓸ ꓐꓰ 31 ꓝꓲꓸ꓾ ꓖ-ꓡꓲ-ꓡꓲ ꓬꓲꓻ ꓡꓴꓽ ꓐꓱ ꓘꓶꓽ ꓪꓽ ꓚꓲ ꓗꓪ ꓠꓻ ꓢꓴ ꓒꓬꓽ ꓢꓴ ꓮꓽ ꓟꓬꓹ ꓣꓳ ꓒꓬꓹ ꓓꓻ ꓡꓰꓳ꓿ 13 ꓟ-ꓕꓲ ꓔꓳ ꓶ 9 ꓕꓱ 18 ꓝꓲꓸ ꓐꓰ 26 ꓝꓲꓸ꓾ ꓙꓰ-ꓣꓴ ꓮꓸ ꓟꓲꓽ ꓔꓯ ꓢꓯꓸ ꓬꓲꓼ ꓡ ꓝꓲˍ ꓟ ꓟꓸ ꓟꓲ꓿ 14 ꓡꓴꓽ ꓘꓹ ꓔꓳ ꓶ 7 ꓕꓱ 11 ꓝꓲꓸ ꓐꓰ 17 ꓝꓲꓸ꓾ ꓟꓴꓽ ꓛꓲ ꓟ ꓤ ꓔꓲꓸ ꓔꓯ ꓬꓰ-ꓢꓴ ꓡꓰ ꓢꓯꓸ ꓬꓲꓼ ꓡ ꓝꓲˍ ꓟ ꓟꓸ ꓟꓲ꓿ 15 ꓬꓳ-ꓦ ꓔꓳ ꓶ 11 ꓕꓱ 1 ꓝꓲꓸ ꓗꓪ ꓐꓰ 45 ꓝꓲꓸ꓾ ꓐꓱ-ꓕ-ꓠꓲ ꓘꓹ ꓗꓪ ꓔꓬ ꓟ ꓟ-ꓡꓲ-ꓬ ꓬꓲ ꓠꓬꓲ ꓤ ꓡ-ꓢ-ꓣꓳ ꓔꓯ ꓫꓵꓻ ꓗꓸ ꓠꓯꓸ ꓡꓲꓹ ꓦꓯꓼ ꓡꓳ ꓕꓯ ꓢꓯꓸ ꓬꓲꓼ ꓡ ꓝꓲˍ ꓟ ꓟꓸ ꓟꓲ ꓙꓳˍ ꓡꓳ꓿ꓧꓪꓽ ꓗꓳ ꓓꓵ ꓠꓯꓸ ꓢꓯꓼ ꓐ ꓪꓴꓽ ꓧꓶ ꓓꓴ ꓙꓳˍ ꓟꓲ ꓠꓲꓹ ꓟ ꓠꓯ ꓘꓴ ꓗꓪ ꓠꓬ ꓥꓪ ꓢꓯꓼ ꓙꓳ ꓔꓬ ꓡꓳ꓿ ꓒꓴ ꓫꓵꓽ ꓟ ꓙꓳˍ ꓟꓲ ꓶꓼ ꓗꓪ ꓓꓴ ꓟ ꓙꓳˍ ꓟꓲ ꓠꓲꓹ ꓟ ꓠꓯ ꓘꓴ ꓗꓪ ꓠꓬ ꓠꓲꓹ ꓗꓪ ꓫꓵꓽ ꓓꓴ ꓟ ꓙꓳˍ ꓡꓳ꓿ ꓬꓰ-ꓢꓴ ꓠꓯ ꓗꓪ ꓥꓪ ꓢꓯꓸ ꓔꓬ ꓟ ꓠꓬꓲ ꓧꓪ ꓗꓳꓹ ꓓꓵ ꓠꓬ ꓢꓯꓼ ꓐ ꓓꓴ ꓙꓳˍ ꓟꓲ ꓠꓲꓹ ꓟ ꓠꓯ ꓘꓴ ꓗꓪ ꓠꓬ ꓗꓹ ꓛꓲ ꓢꓲ ꓡꓬ ꓡꓳ꓿ ꓬꓰ-ꓢꓴ ꓠꓬ ꓥꓪ ꓦ ꓡꓱ ꓐꓪ ꓟ ꓥꓳ ꓡꓳ ꓓꓴ꓿ꓧꓪ ꓗꓳ ꓓꓵ ꓠꓯꓸ ꓗꓪ ꓢꓯꓼ ꓐ ꓪꓴꓽ ꓧꓶ ꓓꓴ ꓙꓳˍ ꓟꓲ ꓠꓲꓹ ꓟ ꓠꓯ ꓘꓴ ꓗꓪ ꓠꓬ ꓥꓪ ꓢꓯꓼ ꓙꓳ ꓔꓬ ꓡꓳ꓿ ꓒꓴ ꓫꓵꓽ ꓟ ꓙꓳˍ ꓟꓲ ꓶꓼ ꓗꓪ ꓓꓴ ꓟ ꓙꓳˍ ꓟꓲ ꓠꓲꓹ ꓟ ꓠꓯ ꓘꓴ ꓗꓪ ꓠꓬ ꓠꓲꓹ ꓗꓪ ꓫꓵꓽ ꓓꓴ ꓟ ꓙꓳˍ ꓡꓳ꓿ ꓓꓴ ꓙꓳˍ ꓟꓲ ꓟꓲ ꓟ ꓠꓯ ꓘꓴ ꓗꓪ ꓠꓬ ꓗꓹ ꓛꓲ ꓢꓲ ꓡꓬ ꓡꓳ꓿ ꓬꓰ-ꓢꓴ ꓠꓬ ꓥꓪ ꓦ ꓡꓱ ꓐꓳˍ ꓟ ꓥꓳ ꓡꓳ ꓓꓴ꓾ ꓬꓰ-ꓢꓴ ꓠꓬ ꓥꓪ ꓦ ꓡꓱ ꓐꓳˍ ꓟ ꓥꓳ ꓡꓳ ꓓꓴ꓿ ꓕꓱ ꓕꓲ ꓑ ꓗꓪ ꓥ ꓟꓲ ꓙꓽ ꓢꓲ ꓓꓽ ꓠꓽ ꓣꓳ ꓡꓰ ꓟꓲ ꓠꓯ ꓡ ꓞꓳ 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 ꓚꓴ ꓔꓯ ꓑꓰꓺ ꓟ ꓖꓴ ꓩꓴ ꓡ ꓥꓳ꓿ ꓕꓲ ꓟꓵ ꓕꓲ ꓟꓵ ꓗꓪ ꓔꓬ ꓟ ꓠꓲꓹ ꓠꓹ ꓟ ꓐꓽ ꓟ ꓬꓲꓼ ꓤ ꓠꓬꓲ ꓤ ꓐꓴ ꓮꓽ ꓙꓵ ꓢꓴ ꓔꓯ ꓠꓬꓲ ꓝꓮꓲ ꓔꓯ ꓧꓶ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓥꓪ ꓢꓶ ꓙ ꓟꓳ ꓙ ꓠꓲꓹ ꓫꓵˍ ꓟ ꓠꓬ ꓟꓲ ꓠꓲ ꓗꓪ ꓒꓴ ꓮꓽ ꓟꓬꓹ ꓖꓶ ꓢꓲ ꓪꓴꓻ ꓥ ꓟꓲ ꓪꓴꓻ ꓟꓶ ꓟꓽ ꓓ ꓟ ꓠꓬ ꓮ ꓐꓽ ꓮ ꓟ ꓠꓴ ꓠꓲꓹ ꓥ ꓡꓳ ꓐꓯ ꓟ ꓕꓲ ꓕꓲ ꓒꓳꓹ ꓗꓪ ꓐꓰ ꓢꓶ ꓙ ꓟꓳ ꓙ ꓩꓴ ꓡ ꓥꓳ꓿ ꓞꓲ ꓟꓳꓼ ꓡꓰ ꓕꓯ ꓠꓬ ꓣꓳ ꓗꓳꓸ ꓓꓵꓽ ꓠꓯꓸꓼ ꓗꓪ ꓙꓳˍ ꓟ ꓢꓲ ꓕꓱ ꓟ ꓥ ꓟꓲ ꓮꓽ ꓤ ꓮꓽ ꓤ ꓟꓶ ꓡꓲ ꓡ ꓥꓳ꓿ ꓗꓳ ꓡꓲ ꓗꓷ ꓡꓰˍ ꓕꓯ ꓞꓳ ꓟꓳꓼ ꓠꓬ ꓢꓯꓼ ꓟꓽ ꓙꓳ ꓗꓷ ꓡꓰˍ ꓟ ꓥ ꓡꓳ꓿ ꓣꓳ ꓥ ꓟꓲ ꓕꓱ ꓟ ꓡꓰ ꓐꓰ ꓥ ꓡꓳ꓿ ꓕꓲ ꓠꓬꓲ ꓛꓲ ꓡ ꓠꓬ ꓟꓳꓼ ꓡꓰ ꓘꓳ ꓡꓲ ꓡ ꓥꓳ꓿ ꓕꓱ ꓟ ꓠꓬ ꓣꓳ ꓟꓲ ꓠꓯ ꓗꓪ ꓟꓽ ꓙꓳ ꓟꓽ ꓓ ꓟ ꓥ ꓡꓳ꓿ ꓣꓳ ꓮ ꓐꓽ ꓮ ꓟ ꓐꓴ ꓥ ꓟꓲ ꓕꓱ ꓡꓱ ꓗꓷ ꓡꓳ ꓐꓯ ꓠꓬ ꓠꓲꓸ ꓢꓲꓼ ꓢ ꓟ ꓠꓲꓸ ꓟ ꓩꓴ ꓢ ꓟ ꓮ ꓡꓲ ꓗꓪ ꓥ ꓟꓲ ꓬꓲ ꓪꓽ ꓐꓹ ꓟ ꓕꓱ ꓡꓱ ꓗꓷ ꓡ ꓥꓳ꓿ ꓪꓴꓸ ꓡꓰ ꓗꓷ ꓡ ꓕꓯ ꓬꓲ ꓪꓽ ꓔꓯ ꓣꓳ ꓗ ꓖꓶ ꓠꓲꓹ ꓟ ꓙꓳˍ ꓠ ꓔ ꓡꓳ꓿ ꓣꓳ ꓙꓳ ꓙ ꓠꓬꓲ ꓡꓯ ꓣꓳ ꓞꓲꓼ ꓣꓳˍ ꓟ ꓕꓲ ꓙꓵꓹ ꓗꓪ ꓣꓳ ꓬꓲ ꓔꓴ ꓬꓲ ꓦ ꓧꓶꓸ ꓥꓳꓽ ꓡꓰˍ ꓡ ꓐꓰ ꓥ ꓟꓲ ꓣꓳ ꓮ ꓐꓽ ꓮ ꓟ ꓠꓬ ꓠꓴ ꓥꓳꓽ ꓡꓰꓳ ꓠꓴ ꓔꓯ ꓥꓪ ꓔꓲꓸ ꓠ ꓔ ꓐꓲ ꓟꓽ ꓐꓯ ꓢꓲ ꓣꓳ ꓮ ꓐꓽ ꓮ ꓟ ꓠꓬ ꓣꓳ ꓔꓯ ꓮꓽ ꓘꓶꓸ ꓗꓪ ꓛꓲ ꓠꓲꓹ ꓠꓴˍ ꓟ ꓪꓴꓸ ꓠꓬꓲ ꓣꓳ ꓮ ꓟꓬ ꓧꓪꓹ ꓥꓳꓽ ꓡꓰ ꓡ ꓐꓰ ꓥ ꓟꓲ ꓣꓳ ꓔꓯ ꓗ ꓖꓶ ꓢꓲ ꓙꓽ ꓟ ꓚꓱꓹ ꓠꓯꓸꓼ ꓗꓪ ꓞꓳ ꓫꓱꓽ ꓙꓽ ꓟ ꓚꓱꓹ ꓠꓯꓸꓼ ꓗꓪ ꓙꓽ ꓫꓱꓽ ꓐ ꓠꓹ ꓟ ꓣꓳ ꓔꓯ ꓢꓯꓼ ꓧꓳꓽ ꓗꓷ ꓡ ꓟ ꓥ ꓡꓳ꓿ ꓮ ꓟꓶ ꓟ ꓞꓲ ꓗꓪ ꓕꓲ ꓐꓱ ꓤ ꓠꓴ ꓤ ꓐꓴ ꓠꓬ ꓕꓲ ꓡꓰ ꓙꓳˍ ꓡꓳ꓿ ꓞꓳ ꓟꓳꓽ ꓠꓽ ꓟꓳꓽ ꓡꓰꓳ꓾ ꓞꓳ ꓟꓳꓽ ꓠꓽ ꓞꓳ ꓟꓳꓽ ꓡꓰ ꓥꓯ꓿ ꓮ ꓡꓲ ꓗꓪ ꓥ ꓟꓲ ꓠꓴ ꓕꓽ ꓐꓽ ꓐꓲ ꓐꓰ ꓢꓴˍ ꓟꓲ ꓙꓳˍ ꓡꓳ꓿ ꓣꓳ ꓕꓲ ꓡꓰ ꓐꓯˍ ꓟ ꓠꓽ ꓮꓽ ꓘꓶꓸ ꓗꓪ ꓛꓲ ꓥꓳꓽ ꓡꓰˍ ꓡꓳ꓿ ꓮ ꓡꓲ ꓔ ꓠꓲ ꓥꓳꓽ ꓡꓰˍ ꓡ ꓐꓯ ꓕꓯ ꓣꓳ ꓞꓲꓼ ꓣꓳˍ ꓟ ꓕꓲ ꓙꓵꓹ ꓗꓪ ꓪꓴꓸ ꓠꓬꓲ ꓥꓳꓽ ꓡꓰ ꓡ ꓐꓰ ꓡꓰ ꓪꓴꓸ ꓠꓬꓲ ꓕꓱ ꓥꓳꓽ ꓡꓰ ꓡ ꓐꓰ ꓡꓰ ꓣꓳ ꓮ ꓐꓽ ꓮ ꓟ ꓠꓬ ꓣꓳ ꓔꓯ ꓟꓽ ꓠꓲꓹ ꓢꓲ ꓣꓳ ꓮ ꓐꓽ ꓮ ꓟ ꓠꓬ ꓣꓳ ꓔꓯ ꓙꓽ ꓟ ꓚꓱꓹ ꓠꓯꓸꓼ ꓗꓪ ꓧꓳꓽ ꓣꓳ ꓗꓴ ꓔ ꓟ ꓥ ꓡꓳ꓿ ꓞꓲ ꓟꓳꓽ ꓡꓰ ꓢꓲ ꓮꓸ ꓫꓵ ꓗꓪ ꓥ ꓟꓲ ꓦ ꓡꓱ ꓖꓴ ꓟꓽ ꓙꓳˍ ꓟ ꓣꓳ ꓮ ꓐꓽ ꓮ ꓟ ꓔꓯ ꓣꓳ ꓐ ꓡ ꓟꓲ ꓛꓵꓼ ꓬꓲ ꓪꓽ ꓗꓷ ꓠꓲꓹ ꓫꓵˍ ꓟ ꓬꓲ ꓪꓽ ꓜꓽ ꓠꓲꓹ ꓫꓵˍ ꓟ ꓬꓲ ꓪꓽ ꓒꓬꓱꓼ ꓠꓲꓹ ꓫꓵˍ ꓟ ꓕꓱ ꓟ ꓔꓯ ꓗꓷ ꓠꓽ ꓢꓯꓼ ꓕꓴ ꓠꓽ ꓓ ꓟ ꓥ ꓡꓳ꓿ ꓣꓳ ꓮꓽ ꓐꓽ ꓟ ꓐꓴ ꓠꓲꓹ ꓟ ꓢꓸ ꓠꓬ ꓣꓳ ꓤ ꓠꓴ ꓤ ꓐꓴ ꓥ ꓟꓲ ꓠꓲꓹ ꓟ ꓗꓸ ꓛꓲˍ ꓟ ꓡꓰ ꓐꓰ ꓣꓳ ꓮꓽ ꓐꓽ ꓟ ꓐꓴ ꓗꓸ ꓛꓲ ꓓꓴ ꓢꓲ ꓡꓲ ꓓꓴ ꓙꓳˍ ꓔꓯ ꓢꓲ ꓣꓳ ꓜꓶꓻ ꓠꓲꓹ ꓗꓪ ꓥ ꓟꓲ ꓚꓳ ꓢ ꓔꓬ ꓢ ꓟ ꓥ ꓡꓳ꓿ ꓣꓳ ꓮꓽ ꓐꓽ ꓟ ꓠꓬ ꓐꓲ ꓓꓳ ꓓꓴ ꓕꓲ ꓫꓵꓽ ꓫꓵꓽ ꓣꓳ ꓡꓰ ꓬꓲ ꓥꓳꓽ ꓡꓰ ꓗꓷ ꓐꓯ ꓠꓬ ꓣꓳ ꓜꓶꓻ ꓠꓲꓹ ꓗꓪ ꓠꓽ ꓮꓸ ꓫꓵ ꓥ ꓟꓲ ꓗꓸ ꓛꓲ ꓓꓴ ꓟꓽ ꓙꓳˍ ꓡ꓿ ꓳ ꓟꓽ ꓪꓴꓸ ꓠꓬꓲ ꓠꓲꓹ ꓠꓴˍ ꓟ ꓫꓵꓽ ꓤ ꓧꓪ ꓤ ꓐꓴ ꓣꓳ ꓮꓽ ꓐꓽ ꓟ ꓟꓲ ꓠꓯ ꓗꓪ ꓠꓬꓹ ꓢꓲ ꓐꓷˍ ꓠꓬ ꓣꓳ ꓮꓽ ꓐꓽ ꓟ ꓔꓯ ꓠꓲꓹ ꓠꓴ ꓞꓳ ꓒꓴꓽ ꓢꓲ ꓬꓲ ꓪꓽ ꓬꓰ ꓠꓲꓹ ꓫꓵˍ ꓟ ꓔꓯ ꓬꓰ ꓖꓶ ꓬꓲ ꓪꓽ ꓒꓬꓱꓼ ꓠꓲꓹ ꓫꓵˍ ꓟ ꓔꓯ ꓒꓬꓱꓼ ꓠ ꓢꓯꓼ ꓕꓴ ꓖꓶ ꓓꓴ ꓬꓰ ꓡꓯ꓿ ꓣꓳ ꓟꓲ ꓠꓯ ꓗꓪ ꓒꓴ ꓫꓵꓻ ꓡꓰ ꓪꓴꓻ ꓪ ꓟꓽ ꓓ ꓟ ꓠꓽ ꓣꓳ ꓮꓽ ꓐꓽ ꓟ ꓥ ꓡꓳ꓿ ꓣꓳ ꓜꓽ ꓫꓵꓽ ꓔꓲ ꓫꓵꓽ ꓔꓯ ꓠꓬ ꓒꓴ ꓫꓵꓻ ꓡꓰ ꓪꓴꓻ ꓪ ꓓꓻˍ ꓡ ꓐꓰ ꓥ ꓟꓲ ꓣꓳ ꓮꓽ ꓐꓽ ꓟ ꓠꓬ ꓣꓳ ꓠꓯꓸ ꓗꓪ ꓒꓴ ꓫꓵꓻ ꓮ ꓟꓬꓹ ꓗꓪ ꓛꓲ ꓙꓳˍ ꓡ ꓐꓰ ꓡꓰ ꓪꓴꓻ ꓪ ꓟꓽ ꓓ ꓟ ꓥ ꓡꓳ꓿ ꓣꓳ ꓮꓽ ꓐꓽ ꓟ ꓟꓲ ꓠꓯ ꓗꓪ ꓢꓯꓸ ꓔꓬ ꓟ ꓕꓲ ꓙꓵꓹ ꓠꓯꓸ ꓗꓪ ꓬꓲ ꓪꓽ ꓗꓸ ꓛꓲ ꓓꓴ ꓔꓯ ꓣꓳ ꓬꓰ ꓖꓶ ꓓꓴ ꓬꓰ ꓡꓯ꓿ ꓠꓽ ꓡꓳ ꓘꓳ ꓙ ꓢꓲ ꓔꓯ ꓮ ꓘꓶꓽ ꓫꓸ ꓟꓳ ꓪ꓿ ꓮꓽ ꓙꓵ ꓢꓴ ꓧꓪ ꓧꓪ ꓔꓬ꓿ ꓮ ꓟꓶ ꓠꓬ ꓦꓲ ꓟꓶ ꓕꓲ ꓚꓴ ꓥ ꓟ ꓡꓳꓸ ꓬꓰ ꓕꓲ ꓚꓴ ꓥ ꓟ ꓟꓴꓽ ꓗꓪ ꓡꓯꓼ ꓫꓴ ꓦ ꓗꓷ ꓙꓲ ꓛꓲ ꓡꓺꓳ꓿ ꓠꓽ ꓠꓹ ꓔꓬ ꓢꓴ ꓬꓲꓼ ꓤ ꓠꓬꓲ ꓤ ꓐꓴ ꓐꓱ ꓶ ꓟꓴꓽ ꓗꓪ ꓡꓯꓼ ꓫꓴ ꓕꓲ ꓚꓴ ꓦ ꓗꓷ ꓩꓴ ꓡ ꓥꓳ꓿ ꓡꓲ ꓢꓴ ꓢꓯꓼ ꓔꓯ ꓠꓽ ꓠꓹ ꓢꓯꓼ ꓗꓷ ꓔꓬ ꓟ ꓬꓲꓼ ꓤ ꓠꓬꓲ ꓤ ꓐꓴ ꓮꓽ ꓙꓵ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓱ ꓗꓷ ꓝꓲ꓿ ꓮꓽ ꓙꓵ ꓢꓴ ꓧꓪ ꓧꓪ ꓔꓬ꓿ꓠꓲꓹ ꓟ ꓠꓯꓸ ꓗꓪ ꓥꓳ ꓡꓳꓸ ꓔꓬ ꓔꓶ ꓙꓱꓽ ꓙꓳˍ ꓟ ꓐꓬ ꓡꓰˍ ꓟꓲ ꓫꓵꓻ ꓡꓯꓼ ꓗꓹ ꓟ ꓠꓴ ꓠꓲꓹ ꓤ ꓚꓵ ꓠꓲ ꓘꓪ ꓠꓲ ꓗꓷ ꓡꓰ ꓟꓲ ꓠꓴ ꓕꓯ ꓢꓲ ꓗꓪ ꓥꓪ ꓙꓳ ꓟ ꓠꓴ ꓠꓲ ꓪꓽ ꓡꓳ꓿ ꓠꓴ ꓫ ꓕꓱ ꓢꓯ ꓠꓴ ꓜꓲ